ꓢꓳ ꓚꓱꓹ ꓫꓵꓽ ꓕꓳꓼ ꓕꓲ ꓕꓳꓼ ꓫꓵꓽ ꓜꓶꓻ ꓕꓲ ꓜꓶꓻ ꓟꓽ ꓟꓸ ꓟꓲꓽ ꓘꓳ ꓡꓱ ꓢꓴ ꓔꓶꓸˍ ꓟ ꓟꓸ ꓟꓲꓽ ꓐꓲ ꓢꓲ ꓡꓲ ꓘꓳꓼ ꓐꓰ ꓮꓸ ꓓ 33 ꓘꓳꓼ ꓗꓪ ꓟ ꓟꓸ ꓟꓲꓽ ꓣꓳ ꓢꓳ ꓝꓸ ꓬꓰ ꓓꓴ ꓬꓰ ꓡꓯ꓿ ꓬꓲꓼ ꓤ ꓠꓬꓲ ꓤ ꓐꓴꓳ꓾ ꓕꓱ ꓕꓲ ꓙꓵꓹ ꓬꓰ-ꓢꓴ ꓡꓰ ꓘꓳ ꓡꓱ ꓢꓴ ꓔꓶꓸˍ ꓟ ꓟꓸ ꓟꓲꓽ ꓓꓴꓸ ꓓꓴꓸ ꓤ ꓢꓳ ꓙꓰˍ ꓥꓳ꓿ ꓮꓽ ꓠꓱ ꓘꓶꓽ ꓫꓵꓽ ꓡꓱ ꓦꓬꓼ ꓠꓬꓲ ꓗꓪ ꓪꓴ-ꓢ ꓬꓲ ꓑ ꓫꓬꓼ ꓬꓲ-ꓢꓷ-ꓡꓰ ꓡ ꓞꓳ ꓔꓯ ꓘꓳ ꓡꓱ ꓢꓴ ꓕꓲ ꓟ ꓔꓶ ꓕꓶꓻ ꓡꓰ ꓗꓪ ꓛꓲ ꓟꓲ ꓠꓯ ꓡ ꓞꓳ ꓟꓳ-ꓫꓲˍ ꓐꓰ ꓬꓳ-ꓫꓴ ꓔꓯ ꓙꓵꓽ ꓪ ꓡꓯꓼ ꓙꓱˍ ꓟ ꓡꓰ ꓐꓰ ꓘꓶꓽ ꓫꓵꓽ ꓫꓵꓽ ꓟ ꓦꓬꓼ ꓠꓬꓲ ꓗꓪ ꓥ ꓟꓲ ꓚꓷꓹ ꓢꓲ ꓒꓽ ꓬꓰ-ꓢꓴ ꓙꓲ-ꓢꓴ ꓠꓬ ꓬꓴ-ꓓ ꓡ ꓞꓳ ꓗ ꓫꓵ ꓙꓳˍ ꓟ ꓡꓰ ꓐꓰ ꓬꓲ ꓞꓲꓼ 30 ꓘꓳꓼ ꓒ ꓐꓲ ꓬꓲ ꓐꓹ ꓐ ꓟꓹ ꓟ ꓐꓴ ꓠꓯꓸꓼ ꓗꓪ ꓔꓬ ꓢꓲ ꓦꓬꓼ ꓠꓬꓲ ꓐꓲ ꓡ ꓠꓬ ꓖꓶ ꓓꓳ ꓫꓱꓹ ꓓꓳ ꓟꓸ ꓪꓴꓸ ꓔꓴ ꓢꓲ ꓬꓲ ꓔꓯ ꓙꓲ-ꓢꓴ ꓗꓳꓹ ꓡꓳ ꓗꓪ ꓐꓰ ꓬꓲ ꓚꓳ ꓒꓯꓹ ꓢꓲ ꓠꓬꓲꓽ ꓣꓳ ꓢꓲ ꓚꓰ ꓗꓷ ꓢꓲ ꓬꓲ ꓐꓲ ꓕꓲ ꓛꓳꓸ ꓢ ꓘꓳꓼ ꓶꓼ ꓓꓳ ꓫꓱꓹ ꓓꓳ ꓟꓸ ꓟꓲ ꓢꓳ ꓟꓶ ꓡꓰ ꓝꓲˍ ꓡꓳ꓿ ꓬꓲ ꓕꓱ ꓡꓱ ꓬꓲ ꓚꓳ ꓒꓯꓹ ꓞꓲ ꓠꓬꓲꓽ ꓣꓳ ꓘꓴˍ ꓟ ꓠꓬ ꓬꓲ ꓘꓳ ꓡꓱ ꓢꓴ ꓬꓲ ꓪꓽ ꓕꓯꓽ ꓢꓲ ꓗꓪ ꓔꓶ ꓠꓹ ꓟ ꓬꓲ ꓔꓶ ꓙꓱꓽ ꓬꓰ ꓢꓲ ꓘꓴ ꓔ ꓟ ꓥ ꓡꓳ꓿ ꓬꓲ ꓟꓶꓽ ꓗꓪ ꓙꓲ-ꓢꓴ ꓠꓬ ꓚꓳ ꓒꓯꓹ ꓞꓲ ꓠꓬꓲꓽ ꓣꓳ ꓗꓳꓹ ꓡꓳ ꓗꓪ ꓐꓰ ꓬꓳ-ꓠ ꓬꓲ ꓤ ꓢꓲ-ꓟꓴ ꓔꓯ ꓢꓲ ꓓꓳ ꓡ ꓢꓲ ꓠꓴ ꓠꓽ ꓒꓰ-ꓕꓱ ꓥꓳ꓾ ꓡꓳ ꓓꓰ ꓑꓸ ꓕꓱ ꓟ ꓕꓯꓽ ꓢꓲ ꓗꓪ ꓥꓪ ꓘꓳ ꓡꓱ ꓢꓴ ꓔꓶ ꓦꓲ ꓥꓳ꓿ ꓫꓵꓻ ꓓꓳ ꓬꓲ ꓪꓽ ꓠꓬꓲˍ ꓟ ꓡꓰ ꓘꓳ ꓡꓱ ꓢꓴ ꓔꓯ ꓧꓪꓸ ꓡꓰ ꓟꓽ ꓘꓴ꓿ ꓥꓪ ꓠꓬ ꓟꓴꓽ ꓗꓪ ꓗꓴꓷꓼ ꓜꓳꓻ ꓜꓳ ꓢꓳ ꓕꓳ ꓒꓰꓹ ꓓꓴ ꓠꓴ ꓔꓯ ꓖꓶˍ ꓥꓳ꓿ ꓟꓲ ꓠꓯ ꓗꓪ ꓠꓴ ꓡꓰ ꓞꓳꓹ ꓔ ꓟ ꓮꓸ ꓫꓵ ꓥ ꓟꓲ ꓟꓴꓽ ꓗꓪ ꓗꓪˍ ꓟꓲ ꓞꓳꓹ ꓔ ꓥꓳ꓿ ꓟꓲ ꓠꓯ ꓗꓪ ꓠꓴ ꓡꓰ ꓩꓴ ꓗꓷˍ ꓟ ꓮꓸ ꓫꓵ ꓥ ꓟꓲ ꓟꓴꓽ ꓗꓪ ꓗꓪˍ ꓟꓲ ꓩꓴ ꓗꓷˍ ꓥꓳ꓿ ꓟ-ꓕꓲ ꓔꓳ 16 ꓕꓱ 18 ꓝꓲꓸ ꓐꓰ 19 ꓝꓲ ꓕꓱ ꓡꓲ ꓘꓶꓽ ꓔꓯ ꓬꓲ ꓟꓸ ꓟꓲ ꓒꓶꓻ ꓠꓬ ꓒꓰ-ꓕꓱ ꓡꓳ ꓓꓰ ꓑꓸ ꓕꓯꓽ ꓢꓲ ꓔꓶ ꓔ ꓟ ꓘꓳ ꓡꓱ ꓢꓴ꓿ ꓡꓳ ꓓꓰ ꓑꓸ ꓐꓯ ꓠꓬ ꓕꓲ ꓞꓲꓼ ꓕꓲ ꓑ ꓛꓵꓽ ꓡꓰ ꓐꓬ ꓡꓰ ꓟꓽ ꓓ ꓟ ꓡꓰ ꓐꓰ ꓬꓰ-ꓢꓴ ꓬꓲ ꓔꓶ ꓔ ꓟ ꓘꓳ ꓡꓱ ꓢꓴ ꓠꓬ ꓟꓲ ꓠꓯ ꓡꓳꓹ ꓬꓰ ꓗꓪ ꓛꓲ ꓕꓲ ꓞꓲꓼ ꓕꓲ ꓑ ꓜꓰꓻ ꓞꓹ ꓥꓳ꓿ ꓠꓬꓲꓽ ꓕꓱ ꓕꓲ ꓕꓱ ꓠꓬꓲꓽ ꓘꓶꓽ ꓕꓲ ꓘꓶꓽ ꓫꓵꓻ ꓓꓴ ꓬꓲ ꓪꓽ ꓠꓬꓲˍ ꓟ ꓡꓰ ꓘꓳ ꓡꓱ ꓢꓴ ꓔꓯ ꓧꓪꓸ ꓡꓰ ꓟꓽ ꓘꓴ꓿ ꓟꓲ ꓠꓯ ꓗꓪ ꓘꓳ ꓡꓱ ꓢꓴ ꓔꓯ ꓛꓳꓽ ꓙꓳ ꓢꓴ ꓗꓸ ꓧꓪ ꓢꓴ ꓮꓸ ꓟꓬꓹ ꓙꓳ ꓡ ꓥ ꓟꓲ ꓘꓴ ꓜꓲ ꓞꓳ ꓕꓱ ꓟ ꓔꓯ ꓧꓪꓸ ꓡꓰ ꓟꓽ ꓓ꓾ ꓐꓬ ꓡꓰ ꓟꓽ ꓓ꓾ ꓧꓶꓽ ꓡꓰ ꓟꓽ ꓓ ꓐꓯˍ ꓟ ꓥꓳ꓿ ꓢ꓾ ꓟꓴꓽ ꓗꓪ ꓗꓴꓷꓼ ꓜꓳꓻ ꓜꓴ ꓢꓴ ꓕꓴꓽ ꓒꓲꓹ ꓓꓴ ꓠꓴ ꓔꓯ ꓖꓶˍ ꓥꓳ꓿ ꓦꓯꓸ ꓘꓳ ꓕꓲ ꓟ ꓗꓪ ꓢꓴ ꓕꓴꓽ ꓒꓲꓹ ꓓꓴ ꓔꓯꓹ ꓔ ꓢꓴ ꓠꓬ ꓣꓳ ꓚꓲˍ ꓟ ꓥ ꓡꓳ꓿ ꓟꓴꓽ ꓗꓪ ꓗꓴꓷꓼ ꓗꓪ ꓙꓰ ꓓꓻˍ ꓟ ꓙꓰ ꓠꓲꓹ ꓫꓵ ꓢꓴ ꓮꓽ ꓟ ꓥ ꓟꓲ ꓟꓴꓽ ꓗꓪ ꓗꓴꓷꓼ ꓗꓹ ꓘꓶꓽ ꓢꓴ ꓕꓴꓽ ꓒꓲꓹ ꓓꓴ ꓔꓯꓹ ꓔ ꓢꓴ ꓘꓳ ꓣꓴ ꓢꓴ ꓘꓴꓽ ꓗꓪ ꓓꓵꓽ ꓙꓰ ꓢꓲ ꓟꓴꓽ ꓗꓪ ꓗꓴꓷꓼ ꓗꓹ ꓘꓶꓽ ꓒꓴ ꓖꓶ ꓠꓹ ꓟ ꓘꓳ ꓣꓴ ꓢꓴ ꓘꓴꓽ ꓗꓪ ꓙꓵꓽ ꓪ ꓒ ꓐꓲ ꓙꓳˍ ꓟ ꓬꓲ ꓟꓸ ꓟꓲꓽ ꓥ ꓡꓳ꓿ ꓡꓲ ꓘꓶꓽ ꓕꓲ ꓘꓶꓽ ꓞꓳꓹ ꓔ ꓠꓹ ꓟ ꓐꓰ ꓩꓴ ꓗꓷ ꓠꓹ ꓟ ꓙꓵꓽ ꓪ꓿ ꓝꓴꓲ ꓬꓲ ꓛꓬ ꓗꓷ ꓢꓴ ꓢꓲ ꓤ ꓐꓴ ꓔꓯ ꓕꓼ ꓠꓹ ꓟ ꓐꓰ ꓬꓲꓹ ꓖꓶ ꓠꓹ ꓟ ꓙꓵꓽ ꓪ꓿ ꓬꓲ ꓔꓶ ꓔ ꓟ ꓘꓳ ꓣꓴ ꓢꓴ ꓘꓴꓽ ꓗꓪ ꓙꓵꓽ ꓪ ꓕꓱ ꓟ ꓡꓯꓼ ꓙꓱ ꓔ ꓟ ꓥ ꓡꓳ꓿ ꓬꓰ-ꓢꓴ ꓡꓰ ꓘꓳ ꓣꓴ ꓢꓴ ꓔꓶˍ ꓟ ꓟꓸ ꓟꓲ ꓗꓪ ꓬꓲ ꓟꓶꓽ ꓣꓳ ꓚꓲ ꓔ ꓓꓴ ꓬꓲ ꓓꓽ ꓟ ꓢ ꓘꓶꓽ ꓙꓳˍ ꓡꓳ꓿ ꓕꓲ ꓠꓬ ꓪꓴ-ꓢ ꓬꓲ ꓚꓲ ꓛꓬ ꓡꓰ ꓞꓳ ꓫꓵꓽ ꓕꓲ ꓫꓵꓽ ꓢꓲ ꓓꓳ ꓡ ꓟ ꓬꓲ-ꓢꓷ-ꓡꓰ ꓠꓬ ꓤ ꓔꓲ ꓬꓰ-ꓢꓴ ꓔꓯ ꓟꓲ ꓠꓯ ꓗꓪ ꓦꓵꓻ ꓓꓳ ꓡ ꓠꓹ ꓟ ꓔꓶ ꓙꓱꓽ ꓬꓰ ꓢꓲ ꓬꓲ-ꓢꓷ-ꓡꓰ ꓔꓯ ꓢꓲ ꓔ ꓟ ꓥ ꓡꓳ꓿ ꓠꓬꓲꓽ ꓘꓶꓽ ꓕꓲ ꓘꓶꓽ ꓠꓬ ꓟꓵꓽ ꓗꓳꓹ ꓓꓵ ꓓꓵ ꓗꓪ ꓟ ꓞꓳ ꓫꓵꓽ ꓞꓳ ꓙꓲꓽ ꓮꓽ ꓙꓵ ꓕꓯ ꓟꓬ ꓝꓸ ꓟꓶ ꓠꓹ ꓟ ꓤ ꓔꓲ ꓬꓰ-ꓢꓴ ꓔꓯ ꓟꓽ ꓗꓹ ꓐꓽ ꓐ ꓬꓴ-ꓓ ꓡ ꓞꓳ ꓡꓯꓼ ꓒꓯꓹ ꓗꓪ ꓡꓯꓼ ꓙꓱ ꓗꓷ ꓟ ꓥ ꓡꓳ꓿ ꓢ ꓘꓶꓽ ꓕꓲ ꓘꓶꓽ ꓠꓬ ꓬꓲ-ꓢꓷ-ꓡꓰ ꓐꓴ ꓬꓲ-ꓙꓲ ꓟꓵꓽ ꓗꓪ ꓮ ꓣꓳ ꓤ ꓫꓵꓽ ꓗꓹ ꓘꓶꓽ ꓒꓲꓼ ꓗꓪ ꓟꓲ ꓔ ꓠꓬꓲ ꓛꓳ ꓑꓸ ꓜꓶꓻ ꓗꓪ ꓐꓰ ꓡꓲꓹ ꓙꓰ ꓟꓶˍ ꓟ ꓡꓰ ꓐꓰ ꓬꓰ-ꓢꓴ ꓡꓯꓼ ꓐꓶ ꓔꓶꓸ ꓓꓴ ꓗꓪ ꓬꓲ ꓫꓵꓽ ꓟꓲ ꓗꓷ ꓢꓲ ꓢꓯꓸ ꓬꓲꓼ ꓡ ꓟ ꓗꓪ ꓐꓰ ꓟꓵꓽ ꓗꓳꓹ ꓓꓵ ꓓꓵ ꓞꓳ ꓫꓵꓽ ꓮꓽ ꓙꓵ ꓠꓬ ꓠꓲꓽ ꓛꓳ ꓑꓸ ꓜꓶꓻ ꓗꓪ ꓐꓰ ꓡꓲꓹ ꓙꓰ ꓟꓶ ꓢꓲ ꓢꓯꓼ ꓟꓬ ꓝꓸ ꓟ ꓣꓱꓽ ꓛꓰ ꓑꓯꓹ ꓟꓶ ꓡꓰꓳ꓿ ꓮ ꓟꓶ ꓘꓳ ꓣꓴ ꓞꓳ ꓔꓶˍ ꓟ ꓟꓸ ꓟꓲ ꓕꓱ ꓗꓪ ꓖꓴ ꓡꓰꓳ꓿ ꓟꓲꓽ ꓙꓬ ꓢꓲ ꓗꓪ ꓝꓸ ꓢꓲ ꓠꓲ ꓟꓸ ꓟꓲ ꓝꓮꓲ ꓠ ꓠꓹ ꓓꓴ ꓬꓰ ꓡꓯ ꓫꓸ ꓟꓳ ꓪ꓿